ꓧꓪ ꓧꓪ ꓬꓲꓼ ꓤ ꓠꓬꓲ ꓤ ꓐꓴ ꓣꓳ ꓤꓲ ꓗꓪ ꓮ ꓡꓲ ꓕꓲ ꓫꓵꓽ ꓮꓸ ꓫꓵ ꓚꓱꓹ ꓗꓪ ꓓꓵꓽ ꓙꓽ ꓠꓬꓲꓸ ꓥ ꓟꓶ ꓬꓲ ꓠꓲꓹ ꓟ ꓙꓬ ꓞꓲ ꓞꓲ ꓠꓲꓹ ꓟ ꓘꓴꓽ ꓗꓪ ꓫꓬꓼ ꓟꓽ ꓙꓳ ꓡꓯꓼ ꓜꓴ ꓟꓽ ꓙꓳ ꓮ ꓡꓲ ꓓꓵꓽ ꓙꓽ ꓥ ꓟꓲ ꓡꓱꓸ ꓙꓰ ꓠ ꓠꓸ ꓡꓰ ꓕꓱ ꓡꓱ ꓫꓵꓽ ꓦꓬꓼ ꓠꓬꓲ ꓔꓳ ꓜꓳꓽ ꓠꓬꓲꓸ ꓡ꓿ ꓔꓽ ꓪꓴꓽ ꓓꓴ ꓔꓯ ꓮ ꓡꓲ ꓪꓰ ꓓꓵꓽ ꓙꓽ ꓠꓬꓲꓸ ꓥ ꓟꓲ ꓟꓽ ꓓꓳ ꓡ ꓫꓵꓽ꓾ ꓪꓴꓽ ꓧꓶ ꓓꓴ ꓡꓰ ꓓꓳ ꓡ ꓫꓵꓽ꓾ ꓫꓬꓼ ꓐꓽ ꓓꓴ ꓡꓰ ꓓꓳ ꓡ ꓫꓵꓽ ꓦꓬꓼ ꓠꓬꓲ ꓠꓴ ꓤꓲ ꓗꓪ ꓔꓳ ꓜꓳꓽ ꓠꓬꓲꓸ ꓡ꓿ ꓕꓱ ꓡꓱ ꓐꓰ ꓔꓳ ꓜꓳꓽ ꓠꓬꓲꓸ ꓕꓯ ꓡꓴꓽ ꓘꓹ ꯊꓳ ꓶ 24 ꓕꓱ 13 ꓝꓲꓸ ꓗꓪ ꓐꓰ 35 ꓝꓲꓸ ꓗꓪ ꓞꓲ ꓵ ꓠꓬꓲ ꓟꓸ ꓟꓲ ꓕꓱ ꓟ ꓠꓬ ꓢꓸ ꓠꓯ ꓠꓽ ꓦꓬꓼ ꓠꓬꓲ ꓗꓪ ꓣꓳ ꓐ ꓙꓽ ꓪ ꓟ ꓫꓬꓹ ꓕꓳ ꓶ ꓥ ꓡꓳ꓿ ꓮꓸ ꓫꓵ ꓬꓲ ꓚꓱꓹ ꓥ ꓐꓯ ꓠꓬ ꓝꓲ ꓓꓴ ꓠꓬꓲꓽ ꓣꓳ ꓟ ꓠꓬ ꓢꓲ ꓒꓽ ꓬꓰ-ꓢꓴ ꓫꓱꓹ ꓘꓪ ꓡꓰ ꓗꓸ ꓠꓯꓸ ꓮꓸ-ꓟꓴ ꓐꓰ ꓐꓯ ꓟ ꓘꓹ ꓗꓪ ꓙ ꓖꓴ ꓫꓱꓽ ꓙꓰˍ ꓡꓳ꓿ ꓬꓲ ꓪꓽ ꓠꓬ ꓠꓲꓹ ꓟ ꓢꓸ ꓠꓬꓲ ꓒꓬꓱꓽ ꓟꓬ ꓗꓪ ꓥ ꓟꓲ ꓗꓹ ꓞꓲꓽˍ ꓟ ꓒꓬꓱꓽ ꓟꓬ ꓟꓽ ꓙꓳ꓿ ꓗꓴ ꓗꓴ ꓡꓰ ꓙꓰ ꓢꓲ ꓠꓬꓲ ꓫꓸ ꓪ ꓕꓱ ꓢꓲ ꓙꓰ ꓔꓬ ꓡꓳ꓿ ꓕꓱ ꓡꓱ ꓐꓰ ꓙꓰ ꓔꓬ ꓟ ꓗꓪ ꓘꓳ ꓗꓳꓸ ꓡ ꓟ ꓦꓬꓼ ꓠꓬꓲ ꓚꓱꓹ ꓔꓯ ꓬꓲ ꓪꓽ ꓖꓪ ꓙꓱ ꓡꓯꓽ ꓘꓳ ꓔꓬ ꓡꓳ꓿ ꓢꓲ ꓒꓽ ꓬꓰ-ꓢꓴ ꓔꓯ ꓬꓲ ꓪꓽ ꓠꓬ ꓮ ꓡꓲ ꓐꓰ ꓥꓳ ꓡꓳꓸ ꓔꓬ ꓟ꓾ ꓬꓲ ꓪꓽ ꓥꓳ ꓡꓳꓸ ꓔ ꓡꓰ ꓟꓽ ꓒꓬꓱꓼ ꓡ ꓟ꓾ ꓬꓲ ꓪꓽ ꓥꓳ ꓡꓳꓸ ꓔ ꓡꓰ ꓬꓲ ꓪꓽ ꓔꓯ ꓣꓳ-ꓟ ꓡꓯꓼ ꓒꓯꓹ ꓗꓪ ꓐꓰ ꓢꓴ ꓣꓴ ꓢꓴ ꓟꓽ ꓥ ꓟ ꓚꓱꓹ ꓔꓯ ꓠꓲꓹ ꓟ ꓢꓸ ꓢꓸ ꓡꓰ ꓐꓰ ꓙꓰ ꓔꓬ ꓡꓳ꓿ ꓖꓳ ꓕꓯ ꓢꓲ ꓒꓽ ꓬꓰ-ꓢꓴ ꓠꓬ ꓞꓼ ꓐꓰ ꓬꓲ ꓪꓽ ꓟꓲꓽ ꓙꓬ ꓗꓪ ꓡ ꓡꓳ꓿ ꓖꓳ ꓡꓱ ꓐꓯ ꓥ ꓟꓲ ꓬꓲ ꓪꓽ ꓠꓬ ꓢꓲ ꓒꓽ ꓬꓰ-ꓢꓴ ꓥ ꓟ ꓚꓬꓹ ꓟꓽ ꓪ꓿ ꓢꓲ ꓒꓽ ꓬꓰ-ꓢꓴ ꓡꓰ ꓬꓲ ꓪꓽ ꓔꓯ ꓠꓲꓹ ꓪꓽ ꓮꓸ ꓫꓵ ꓖꓪ ꓙꓱ ꓡꓯꓽ ꓘꓳ ꓔꓬ ꓡ ꓐꓰ ꓠ ꓠꓬꓲˍ ꓡꓳ꓿ ꓬꓲ ꓪꓽ ꓠꓬꓲꓽ ꓫꓵꓸ ꓠꓬ ꓢꓲ ꓒꓽ ꓬꓰ-ꓢꓴ ꓔꓯ ꓢꓲ ꓒꓽ ꓬꓰ-ꓢꓴ ꓥ ꓟ ꓟꓽ ꓚꓬꓹ ꓪ ꓢꓲ ꓠꓬꓲ ꓮ ꓟꓶ ꓕꓱ ꓕꓲ ꓫꓸ ꓗꓪ ꓒꓬꓱꓼ ꓔꓬ ꓟ ꓫꓵꓽ ꓪꓴꓽ ꓓꓽ ꓟ ꓕꓱ ꓟ ꓟꓽ ꓢꓷꓸ ꓢꓴ ꓠꓬ ꓠꓴ ꓕꓲ ꓣꓳˍ ꓥ ꓛꓬꓳ ꓐꓯ ꓖꓶˍ ꓡꓳ꓿ ꓖꓳ ꓡꓱ ꓠꓬꓲ ꓬꓲ ꓪꓽ ꓠꓬꓲꓽ ꓫꓵꓸ ꓠꓬ ꓢꓲ ꓒꓽ ꓬꓰ-ꓢꓴ ꓔꓯ ꓱꓽ ꓠꓱꓽ ꓟꓸ ꓖꓶˍ ꓡꓳ꓿ ꓮ ꓡꓲ ꓐꓰ ꓬꓲ ꓪꓽ ꓠꓬ ꓢꓲ ꓒꓽ ꓬꓰ-ꓢꓴ ꓔꓯ ꓥꓳ ꓡꓳꓸ ꓔ ꓟ꓾ ꓬꓲ ꓪꓽ ꓥꓳ ꓡꓳꓸ ꓔ ꓡꓰ ꓟꓽ ꓒꓬꓱꓼ ꓡ ꓟ ꓐꓯ ꓟꓴ ꓖꓶˍ ꓡꓳ꓿ ꓖꓳ ꓕꓯ ꓢꓲ ꓒꓽ ꓬꓰ-ꓢꓴ ꓠꓬ ꓞꓳ ꓜꓲꓽ ꓐꓴ ꓮꓸ ꓫꓵ ꓑꓶꓸ ꓓꓴ ꓟꓷꓽ ꓠꓷꓹ ꓝꓸ ꓢꓴ ꓐꓯ ꓔ ꓟ ꓔꓯ ꓟꓽ ꓙꓵꓻ ꓡ꓿ ꓚꓳꓸ ꓢꓲ ꓒꓽ ꓜꓲ ꓢꓴ ꓖꓳ ꓕꓲ ꓣꓳ ꓟ ꓠꓬ ꓒ-ꓡꓲ-ꓢꓷ ꓐꓴ ꓟꓸ ꓟꓲ ꓢꓷꓸ ꓢꓴ ꓡꓯꓼ ꓒꓯꓹ ꓗꓪ ꓫꓵꓻ ꓪ ꓥꓳ ꓐꓯ ꓟ ꓐꓳ ꓔ ꓟ ꓠꓴ ꓟꓽ ꓢꓷꓸ ꓡ ꓐꓰ ꓟꓸ ꓟꓲ ꓕꓲ ꓔꓳꓸ ꓐꓰ ꓕꓲ ꓔꓳꓸ ꓒꓶꓻ ꓟꓸ ꓖꓶˍ ꓡꓳ꓿ ꓕꓱ ꓡꓱ ꓐꓰ ꓕꓲ ꓔꓳꓸ ꓐꓰ ꓕꓲ ꓔꓳꓸ ꓒꓶꓻ ꓟꓸ ꓖꓶˍ ꓕꓯ ꓬꓲ ꓪꓽ ꓠꓲꓹ ꓟ ꓘꓴꓽ ꓠꓯꓸꓼ ꓗꓪ ꓮꓸ ꓔꓳꓸˍ ꓐꓰ ꓡꓱꓻˍ ꓡꓳ ꓐꓰ ꓫꓬꓹ ꓕꓳ ꓶ ꓗꓪ ꓐꓳ ꓔ ꓡꓳ꓿ ꓖꓳ ꓕꓯ ꓟꓶꓽ ꓘꓶꓽ ꓐꓲ ꓡ ꓕꓯ ꓬꓲ ꓝꓲ ꓓꓴ ꓠꓬꓲꓽ ꓣꓳ ꓟ ꓠꓬ ꓢꓲ ꓒꓽ ꓬꓰ-ꓢꓴ ꓔꓯ ꓘꓴꓻˍ ꓡꓳ꓿ ꓢꓲ ꓒꓽ ꓬꓰ-ꓢꓴ ꓠꓬ ꓬꓲ ꓪꓽ ꓔꓯ ꓐꓰ ꓙꓻ ꓙꓰˍ ꓐꓰ ꓬꓰˍ ꓕꓯ ꓖꓪ ꓞꓳꓹ ꓠꓲꓹ ꓘꓶꓽ ꓠꓬ ꓮꓽ ꓘꓶꓸ ꓟꓲ ꓬꓳ꓾ ꓥꓪ ꓠꓴꓽ ꓐꓰ ꓕꓲ ꓡꓰꓹꓼ ꓔꓬ ꓡꓯ ꓐꓰ ꓘꓴꓻˍ ꓡꓳ꓿ ꓖꓳ ꓡꓱ ꓠꓬ ꓢꓲ ꓒꓽ ꓬꓰ-ꓢꓴ ꓥ ꓟꓲ ꓬꓲ ꓪꓽ ꓐꓰ ꓕꓲ ꓡꓰꓹꓼ ꓔꓬ ꓡꓳ꓿ ꓢꓲ ꓒꓽ ꓬꓰ-ꓢꓴ ꓠꓬ ꓑꓸ ꓑꓸ ꓔꓯ ꓣꓴ ꓢꓲ ꓠꓬꓲ ꓦꓶꓹ ꓗꓷ ꓢꓲ ꓶꓼ ꓥꓳꓽ ꓙꓱꓽ ꓖꓶˍ ꓡꓳ꓿ ꓖꓳ ꓢꓲ ꓠꓬꓲ ꓬꓲ ꓪꓽ ꓔꓯ ꓖꓶˍ ꓡꓳ꓿ ꓕꓱ ꓡꓱ ꓐꓰ ꓑꓸ ꓑꓸ ꓔꓯ ꓦꓶꓹ ꓢꓲ ꓶꓼ ꓥꓳꓽ ꓙꓱꓽˍ ꓕꓯ ꓬꓲ ꓪꓽ ꓠꓬꓲꓽ ꓫꓵꓸ ꓟꓬ ꓢꓲꓽ ꓠꓬ ꓗꓽ ꓒꓴ ꓡ ꓢꓲ ꓠꓬꓲ ꓢꓲ ꓒꓽ ꓬꓰ-ꓢꓴ ꓥ ꓟ ꓔꓯ ꓡꓳꓸ ꓟꓳꓻ ꓡꓰꓳ꓿ ꓖꓳ ꓡꓱ ꓠꓬꓲ ꓢꓲ ꓒꓽ ꓬꓰ-ꓢꓴ ꓠꓬ ꓬꓲ ꓪꓽ ꓟꓲꓽ ꓙꓬ ꓗꓪ ꓟꓶꓽ ꓬꓰˍ ꓡꓳ꓿ ꓬꓲ ꓪꓽ ꓠꓬꓲꓽ ꓫꓵꓸ ꓠꓬ ꓮꓽ ꓘꓶꓸ ꓗꓹ ꓞꓲꓽ ꓠꓬꓲ ꓖꓳ ꓕꓲ ꓦꓬꓼ ꓖꓳ ꓗꓪ ꓡꓰ ꓟꓽ ꓬꓲꓼ ꓔ ꓔ ꓐꓰ ꓬꓲ ꓪꓽ ꓠꓬ ꓕꓲ ꓓꓶꓽ ꓝꓲ ꓓꓴ ꓐꓴ ꓔꓯ ꓗꓪ ꓔꓷꓹ ꓙꓰˍ ꓡ ꓔꓯ ꓣꓳ ꓐꓳ ꓙꓽ ꓡꓳ꓿ ꓬꓲ ꓪꓽ ꓠꓬ ꓕꓲ ꓣꓳ ꓕꓲ ꓣꓳ ꓐꓯ ꓗꓳ ꓡꓳ ꓘꓳ ꓔꓬ ꓡꓳ꓿ ꓢꓲ ꓒꓽ ꓬꓰ-ꓢꓴ ꓬꓲ ꓢꓲ ꓫꓬ ꓕꓳ ꓶ ꓒꓶꓻ ꓟꓳꓸ ꓖꓶˍ ꓕꓯ ꓣꓳ ꓠꓲꓹ ꓟ ꓠꓬ ꓮꓸ ꓔꓳꓸ ꓡꓰ ꓐꓰ ꓡꓱꓻˍ ꓡꓳ ꓟꓽ ꓥ ꓡ ꓐꓰ ꓐꓯ ꓡ ꓘꓳˍ ꓡꓳ꓿ ꓬꓲꓼ ꓤ ꓠꓬꓲ ꓤ ꓐꓴ ꓢꓲꓽ ꓛꓬ ꓕꓳ ꓶ ꓕꓱ ꓡꓱ ꓞꓲ ꓟ ꓔꓯ ꓣꓳ ꓡꓳꓸ ꓠꓬꓲ ꓕꓯ ꓣꓳ ꓮꓸ ꓫꓵ ꓡꓳꓸ ꓟꓳˍ ꓡ ꓐꓰ ꓐꓯ ꓠꓬ ꓝꓲ ꓓꓴ ꓐꓴ ꓠꓬꓲꓽ ꓣꓳ ꓟ ꓠꓬ ꓬꓲ ꓪꓽ ꓠꓲꓹ ꓟ ꓘꓴꓽ ꓠꓯꓸ ꓗꓪ ꓠꓲꓹ ꓟ ꓢꓸ ꓓꓴˍ ꓡꓰ ꓓꓳ ꓡ ꓡꓳ꓿ ꓬꓲ ꓪꓽ ꓕꓲ ꓤꓶꓻ ꓡꓱꓸꓼ ꓙꓳ ꓢꓲ ꓒꓽ ꓥꓳ ꓐꓰ ꓓꓵꓽ ꓙꓽ ꓔ ꓟ ꓢꓲ ꓒꓽ ꓬꓰ-ꓢꓴ ꓬꓲ ꓪꓽ ꓮꓽ ꓙꓵ ꓔꓯ ꓡꓳ ꓒꓰ ꓢꓲ ꓠꓬꓲ ꓗꓽ ꓛꓲ ꓚ ꓗꓳꓸ ꓙꓰ ꓟ ꓢꓲ ꓒꓽ ꓬꓰ-ꓢꓴ ꓠꓬ ꓢꓴ ꓡꓰ ꓫꓵꓼ ꓗꓷꓳ꓾ ꓠꓲꓹ ꓞꓹ ꓔꓬ ꓡꓳ꓾ ꓠꓲꓹ ꓥꓳ ꓔꓬ ꓡꓳ꓾ ꓫꓬꓼ ꓐꓽ ꓔꓬ ꓡꓳ꓾ ꓪꓴꓽ ꓧꓶ ꓔꓬ ꓡꓳ꓿ ꓢꓲ ꓒꓽ ꓬꓰ-ꓢꓴ ꓬꓲ ꓐꓯ ꓘꓶꓽ ꓥ ꓟ ꓢ ꓠꓬꓲ ꓕꓲ ꓠꓬꓲ ꓙꓳ ꓟ ꓠꓬ ꓫꓸ ꓬꓲꓼ ꓡ ꓥꓳ ꓐꓯ ꓟ ꓔꓯ ꓬꓲ ꓪꓽ ꓝꓲꓸ ꓟꓽ ꓟꓶ꓾ ꓬꓲ ꓪꓽ ꓚ ꓟꓽ ꓪ꓾ ꓬꓲ ꓪꓽ ꓠꓲꓹ ꓟ ꓠꓯꓸ ꓗꓪ ꓐꓰ ꓢꓲ ꓒꓽ ꓬꓰ-ꓢꓴ ꓠꓬ ꓫꓴꓻ ꓐꓰ ꓓꓵꓽ ꓙꓽ ꓔ ꓟ ꓑꓶꓸ ꓓꓴ ꓠꓲꓹ ꓢꓸ ꓔꓬ ꓫꓵꓽ ꓥ ꓡꓳ꓿ ꓮ ꓡꓲ ꓓꓵꓽ ꓙꓽ ꓥ ꓟꓲ ꓫꓬꓼ ꓟꓽ ꓙꓳ꓿ ꓗꓳꓸ ꓙꓰ ꓟ ꓦꓬꓼ ꓠꓬꓲ ꓗꓪ ꓐꓰ ꓬꓲ ꓪꓽ ꓠꓬ ꓡꓲꓹ ꓘꓶꓻ ꓟꓽ ꓐ ꓡ꓿ ꓣꓳ ꓤꓲ ꓗꓪ ꓥ ꓟꓲ ꓕꓲ ꓗ ꓕꓲ ꓧꓪ ꓢꓲ ꓒꓽ ꓬꓰ-ꓢꓴ ꓠꓬ ꓫꓸ ꓬꓲꓼ ꓡ ꓟ ꓣꓳ ꓟꓽ ꓢꓷꓸ꓿ ꓣꓳ ꓤꓲ ꓗꓪ ꓥ ꓟꓲ ꓕꓲ ꓗ ꓕꓲ ꓧꓪ ꓠꓬ ꓢꓲ ꓒꓽ ꓬꓰ-ꓢꓴ ꓠꓬ ꓫꓵꓻ ꓟ ꓗꓪ ꓐꓰ ꓝꓮꓲ ꓫꓸ ꓬꓲꓼ ꓡ ꓟ ꓔꓯ ꓚꓬꓹ ꓟꓽ ꓪ ꓟ ꓦꓬꓼ ꓠꓬꓲ ꓙꓳ ꓗꓪ ꓡꓳ꓿ ꓢꓲ ꓒꓽ ꓬꓰ-ꓢꓴ ꓠꓬ ꓚꓲ ꓚꓲ ꓫꓸ ꓬꓲꓼ ꓡꓺꓳ ꓐꓯ ꓟ ꓔꓯ ꓣꓳ ꓚꓬꓹ ꓟꓽ ꓪ꓿ ꓣꓳ ꓠꓬ ꓣꓳ ꓠꓲꓹ ꓟ ꓠꓯꓸ ꓘꓴꓽ ꓗꓪ ꓓꓵꓽˍ ꓟ ꓢꓸ ꓙꓵ ꓟꓳꓽ ꓙꓰ ꓓꓴ ꓠꓲꓹ ꓥꓳ ꓓꓴ ꓓꓵꓽ ꓙꓽ ꓪꓴꓽ ꓧꓶ ꓓꓴ ꓕꓱ ꓟ ꓔꓯ ꓠꓲꓽ ꓓꓵꓽ ꓙꓽ ꓢꓲ ꓠꓬꓲ ꓢꓲ ꓒꓽ ꓬꓰ-ꓢꓴ ꓠꓬ ꓫꓸ ꓬꓲꓼ ꓡ ꓟ ꓔꓯ ꓣꓳ ꓟꓲ ꓡꓲ ꓗꓷ ꓗꓪ ꓡꓳ꓿ ꓠꓬꓲꓸ ꓠꓬꓲ ꓢꓲ ꓛꓬ ꓕꓳ ꓶ ꓕꓱ ꓟ ꓗꓪ ꓐꓰ ꓣꓳ ꓔꓯ ꓫꓬꓼ ꓖꓶ ꓔꓬ ꓡꓳ꓿ ꓠꓴ ꓠꓲꓹ ꓟ ꓪꓴꓽ ꓧꓶ ꓔꓬ ꓡ꓾ ꓢꓸ ꓙꓵ ꓔꓬ ꓡ꓾ ꓢꓸ ꓠꓯꓸ ꓪ ꓠꓬꓲ ꓮꓸ ꓫꓵ ꓒꓬꓱꓼ ꓡ ꓥ ꓟ ꓟꓽ ꓢꓷꓸ ꓥꓳ ꓑꓶꓸ ꓓꓴ ꓓꓵꓽ ꓙꓽ ꓔꓬ ꓡ꓾ ꓪꓴꓽ ꓧꓶ ꓔꓬ ꓡ꓿ ꓠꓬꓲꓸ ꓠꓬꓲ ꓢꓲ ꓛꓬ ꓕꓳ ꓶ ꓕꓱ ꓟ ꓗꓪ ꓐꓰ ꓣꓳ ꓔꓯ ꓠꓲꓹ ꓟ ꓪꓴꓽ ꓪꓰ ꓠꓲꓹ ꓔꓬ ꓢꓲ ꓒꓽ ꓬꓰ-ꓢꓴ ꓠꓬ ꓫꓸ ꓬꓲꓼ ꓡꓺꓳ ꓐꓯ ꓟ ꓣꓳ ꓔꓯ ꓢꓷꓸ ꓝꓲ ꓠꓲꓹ ꓫꓵˍ ꓟ ꓥ ꓡꓳ꓿ ꓢꓲ ꓒꓽ ꓬꓰ-ꓢꓴ ꓠꓬ ꓚꓱ ꓚꓱ ꓫꓸ ꓬꓲꓼ ꓡꓺꓳ꓿ ꓬꓲ ꓔꓯ ꓠꓬ ꓡꓱꓼ ꓜꓴ ꓘꓴꓽ ꓗꓪ ꓟꓽ ꓡꓳꓽ ꓓꓻꓳ꓿ ꓡꓱꓼ ꓜꓴ ꓘꓴꓽ ꓗꓪ ꓐꓰ ꓬꓲ ꓠꓬ ꓡꓲꓹ ꓓꓳ ꓙꓰꓳ꓿ ꓡꓱꓼ ꓜꓴ ꓐꓯˍ ꓟ ꓔꓯ ꓬꓲ ꓡꓰ ꓒꓬꓽ ꓗꓷ ꓗꓷꓳ꓿ ꓠꓬꓲꓸ ꓠꓬꓲ ꓠꓴ ꓥꓪ ꓠꓲꓹ ꓟ ꓠꓯꓸ ꓘꓴꓽ ꓗꓪ ꓙꓳˍ ꓟ ꓙꓳ ꓓꓴ ꓛꓱꓽ ꓓꓴ ꓠꓲꓹ ꓟ ꓪꓴꓽ ꓧꓶ ꓓꓴ ꓮꓽ ꓙꓵ ꓔꓯ ꓡꓳ ꓩꓴ ꓗꓷ ꓢꓲ ꓒꓽ ꓬꓰ-ꓢꓴ ꓠꓬ ꓫꓸ ꓬꓲꓼ ꓙꓰꓳ ꓥꓳ ꓟ ꓣꓳ ꓓꓵꓽ ꓙꓽ ꓡꓯ꓿ ꓝꓮꓲ ꓠꓬꓲꓽ ꓫꓵꓽ ꓟ ꓠꓬ ꓝꓲ ꓓꓴ ꓐꓴ ꓠꓬꓲꓽ ꓣꓳ ꓟ ꓠꓬ ꓕꓱ ꓡꓱ ꓐꓰ ꓙ ꓖꓴ ꓫꓱꓽ ꓔꓬ ꓕꓯ ꓢꓲ ꓒꓽ ꓬꓰ-ꓢꓴ ꓔꓯ ꓬꓲ ꓪꓽ ꓡꓳꓸ ꓟꓽ ꓟꓳꓼ꓿ ꓢꓲ ꓒꓽ ꓬꓰ-ꓢꓴ ꓬꓲ ꓪꓽ ꓒ ꓕꓲ ꓗꓪ ꓔꓬ ꓥ ꓟꓲ ꓬꓲ ꓪꓽ ꓟꓬ ꓢꓲꓽ ꓠꓬ ꓙꓳ ꓓꓴ ꓛꓱꓽ ꓓꓴ ꓡꓰ ꓚꓵ ꓔ ꓡꓳ꓿ ꓠꓬꓲꓸ ꓠꓬꓲ ꓠꓴ ꓥꓪ ꓤꓲ ꓗꓪ ꓢꓲ ꓒꓽ ꓬꓰ-ꓢꓴ ꓠꓬ ꓣꓳ ꓒ ꓕꓲ ꓗꓪ ꓔꓬ ꓥ ꓟꓲ ꓣꓳ ꓡꓳꓸ ꓟꓽ ꓟꓳꓼ ꓫꓵꓽ ꓮꓽ ꓟꓬꓹ ꓙꓳˍ ꓡꓳ꓿ ꓢꓲ ꓒꓽ ꓬꓰ-ꓢꓴ ꓠꓬ ꓕꓲ ꓠꓬꓲ ꓡꓰ ꓐꓯ ꓠ ꓞꓲ ꓣꓳ ꓚꓳ ꓡꓳ ꓗꓪ ꓬꓲ ꓠꓬ ꓗꓹ ꓡ ꓡꓳ꓾ ꓗꓪ ꓡ ꓡꓳ꓾ ꓖꓼ ꓐꓲ ꓡ ꓡꓳ꓿ ꓬꓲ ꓖꓼ ꓐꓲ ꓡ ꓟ ꓚꓱꓹ ꓬꓲ ꓕꓶꓻ ꓡ ꓟ ꓚꓱꓹ ꓠꓬ ꓮꓽ ꓟꓬꓹ ꓙꓳˍ ꓡꓳ꓿ ꓖꓳ ꓡꓱ ꓐꓯ ꓥ ꓟꓲ ꓣꓳ ꓬꓲ ꓔꓯ ꓡꓳꓸ ꓟꓽ ꓟꓳꓻ ꓟ ꓦꓬꓼ ꓠꓬꓲ ꓟꓲ ꓙꓳ ꓗꓪ ꓡꓳ꓿ ꓮ ꓡꓲ ꓥ ꓐꓯ ꓠꓬ ꓣꓳ ꓙꓵꓻ ꓠꓲꓹ ꓟꓽ ꓙꓳ ꓟ ꓙꓵꓻ ꓠꓲꓹ ꓫꓬꓼ ꓐꓽ ꓟ ꓑꓶꓸ ꓓꓴ ꓢꓲ ꓒꓽ ꓬꓰ-ꓢꓴ ꓣꓳ ꓒ ꓕꓲ ꓗꓪ ꓞꓲ ꓡ ꓡꓰ ꓣꓳ ꓡꓳꓸ ꓟꓽ ꓟꓳꓻ꓾ ꓣꓳ ꓠꓲꓹ ꓟ ꓠꓯꓸ ꓘꓴꓽ ꓗꓪ ꓞꓲ ꓡ ꓡꓰ ꓣꓳ ꓬꓲ ꓔꓯ ꓔꓬ ꓟꓳꓻ ꓫꓵꓽ ꓮꓽ ꓟꓬꓹ ꓙꓳˍ ꓡꓳ꓿ ꓖꓳ ꓡꓱ ꓠꓬꓲ ꓠꓬꓲꓸ ꓠꓬꓲ ꓢꓲ ꓒꓽ ꓬꓰ-ꓢꓴ ꓠꓬ ꓣꓳ ꓒ ꓕꓲ ꓗꓪ ꓔꓬ ꓡꓳ ꓐꓯ ꓟ ꓙꓵꓻ ꓠꓲꓹ ꓟꓬ ꓢꓶꓽ ꓗꓪ ꓐꓰ ꓣꓳ ꓡꓳꓸ ꓠꓬꓲ ꓡꓯ꓿ ꓮꓸ ꓫꓵ ꓕꓲ ꓫꓵ ꓔꓯ ꓥ ꓟꓲ ꓮ ꓡꓲ ꓫꓵ ꓕꓲ ꓫꓵ ꓔꓯ ꓥ ꓟꓲ ꓙꓵꓻ ꓠꓲꓹ ꓟꓬ ꓢꓶꓽ ꓗꓪ ꓐꓰ ꓡꓳꓸ ꓠꓬꓲ ꓠꓬ ꓣꓳ ꓠꓬ ꓢꓲ ꓒꓽ ꓬꓰ-ꓢꓴ ꓒꓬꓱꓽ ꓟꓬ ꓔꓯ ꓟꓳꓻ ꓥꓳ꓿ ꓠꓯ ꓐ ꓕꓲ ꓟ ꓥ ꓠꓬ ꓒꓬꓱꓽ ꓟꓬ ꓓꓴ ꓔꓯ ꓣꓳ ꓔꓲ ꓧꓶꓽ ꓗꓷ ꓠꓬ ꓮ ꓡꓲ ꓕꓲ ꓛꓱꓽ ꓮ ꓡꓲ ꓗꓪ ꓥ ꓟꓲ ꓣꓳ ꓒꓬꓱꓽ ꓔꓯ ꓣꓳ ꓟꓳꓻ ꓢꓰꓽ ꓡꓳ꓿ ꓟꓽ ꓕꓲ ꓡꓰ ꓐꓰ ꓣꓳ ꓙꓵꓻ ꓠꓲꓹ ꓠꓯ ꓐ ꓕꓱ ꓟ ꓙꓵꓻ ꓠꓲꓹ ꓒꓵꓽ ꓟꓬ ꓓꓳ ꓕꓱ ꓟ ꓙꓳ ꓕꓯ ꓠꓬ ꓮꓸ ꓫꓵ ꓔꓯ ꓥ ꓟꓲ ꓢꓲ ꓒꓽ ꓬꓰ-ꓢꓴ ꓔꓯ ꓣꓳ ꓡꓳꓸ ꓟꓳˍ ꓡꓳ꓿ ꓢꓲ ꓒꓽ ꓬꓰ-ꓢꓴ ꓠꓬ ꓫꓬꓼ ꓬꓲꓼ ꓙꓰ ꓟ ꓣꓳ ꓢꓷꓸ ꓖꓶ ꓡꓳ꓿ ꓖꓳ ꓡꓱ ꓠꓬꓲ ꓕꓱ ꓟ ꓔꓯ ꓣꓳ ꓙꓽ ꓜꓲꓼ ꓡꓯ꓿ ꓝꓮꓲ ꓢꓲ ꓓꓴ ꓐꓴ ꓠꓬꓲꓽ ꓣꓳ ꓟ ꓠꓬ ꓢꓲ ꓒꓽ ꓬꓰ-ꓢꓴ ꓔꓯ ꓟꓳꓻ ꓟꓽ ꓘꓳ꓿ ꓖꓳ ꓡꓱ ꓐꓯ ꓥ ꓟꓲ ꓢꓲ ꓒꓽ ꓬꓰ-ꓢꓴ ꓑ ꓑ ꓔꓯ ꓦꓶ ꓢꓲ ꓠꓬꓲ ꓶꓼ ꓥꓳꓽ ꓙꓴꓽ ꓗꓷ ꓕꓯ ꓬꓲ ꓪꓽ ꓠꓬ ꓟꓳꓻ ꓡꓰꓳ꓿ ꓕꓱ ꓟ ꓠꓬ ꓣꓳ ꓗꓸ ꓔꓯ ꓡꓰ ꓐꓰꓳ ꓬꓲ ꓬꓲ ꓢꓲ ꓮꓽ ꓘꓶꓸ ꓙꓳˍ ꓡꓳ꓿ ꓮꓸ ꓫꓵ ꓑꓶꓸ ꓓꓴ ꓥ ꓡ ꓟꓲ ꓢ ꓘꓴꓽ ꓗꓪ ꓔꓲ ꓒ ꓠꓬ ꓑ ꓑ ꓔꓯ ꓣꓳ ꓢꓲ ꓠꓬꓲ ꓕꓱ ꓟ ꓠꓬ ꓥꓪ ꓧꓪꓽ ꓥꓳ ꓐꓰ ꓐꓯˍ ꓡꓳ꓿ ꓬꓲꓼ ꓤ ꓠꓬꓲ ꓤ ꓐꓴꓳ꓾ ꓣꓳ ꓕꓲ ꓗꓹ ꓕꓲ ꓧꓪꓹ ꓫꓬꓼ ꓐꓽ ꓪꓴꓽ ꓧꓶˍ ꓕꓯ ꓪꓴ-ꓢ ꓔꓯ ꓧꓪ ꓟꓽ ꓟꓳꓻ ꓕꓯ ꓮ ꓡꓲ ꓗꓪ ꓙꓲ ꓠ ꓗꓹ ꓡ꓾ ꓟꓲ ꓢ ꓗꓪ ꓙꓲ ꓠ ꓗꓹ ꓡꓳ꓿ ꓢꓲꓽ ꓫꓬ ꓑ ꓑ ꓔꓯ ꓙꓲ ꓠ ꓗꓹ ꓡꓳ꓿ ꓖꓳ ꓗꓪ ꓠꓬ ꓢꓲ ꓒꓽ ꓬꓰ-ꓢꓴ ꓬꓲ ꓚꓬꓼ ꓬꓲ ꓑꓰꓹ ꓔꓬ ꓡꓳ ꓐꓯˍ ꓟ ꓣꓳ ꓙꓵꓻ ꓡꓯ꓿ ꓣꓳ ꓠꓲꓹ ꓟ ꓘꓴꓽ ꓠꓯꓸ ꓘꓴꓽ ꓗꓪ ꓔꓽ ꓪꓴꓽ ꓖꓴ ꓟꓽ ꓙꓳ꓾ ꓦ ꓡꓱ ꓖꓴ ꓟꓽ ꓙꓳ ꓔ ꓕꓯ ꓮ ꓡꓲ ꓗꓪ ꓙꓲ ꓠ ꓗꓹ ꓡ꓿ ꓪꓽ ꓘꓴ ꓦꓲ ꓗꓪ ꓢꓲꓽ ꓫꓬ ꓑ ꓑ ꓔꓬ ꓗꓪ ꓖꓳ ꓗꓪ ꓙꓲ ꓢꓲ ꓠꓬꓲ ꓦ ꓡꓱ ꓬꓲ ꓔꓯ ꓪꓽ ꓘꓴ꓿ ꓖꓳ ꓡꓱ ꓠꓬ ꓣꓳ ꓠꓬ ꓢꓲ ꓒꓽ ꓬꓰ-ꓢꓴ ꓔꓯ ꓒꓬꓱꓽ ꓔꓳ ꓟꓬ ꓔꓳ ꓟꓳꓻ ꓡꓰˍ ꓥꓳ꓿ ꓝꓲ ꓓꓴ ꓐꓴ ꓠꓬꓲꓽ ꓣꓳ ꓟ ꓠꓬ ꓬꓲ ꓪꓽ ꓙꓲ ꓚꓬ ꓕꓯ ꓢꓲ ꓒꓽ ꓬꓰ-ꓢꓴ ꓠꓬ ꓬꓲ ꓪꓽ ꓔꓯ ꓪꓴ-ꓢ ꓐꓯ ꓘꓶꓽ ꓧꓶꓸ ꓕꓯ ꓒꓶꓻ ꓟꓸ ꓖꓶˍ ꓡꓳ꓿ ꓝꓮꓲ ꓬꓲ ꓫꓵꓽ ꓬꓲ ꓧꓪꓽ ꓬꓲ ꓔꓯ ꓖꓶ ꓙꓽˍ ꓡꓳ꓿ ꓖꓳ ꓟ ꓣꓳ ꓠꓬꓲꓽ ꓫꓵꓽ ꓡꓳꓸ ꓟꓳˍ ꓡꓳ꓿ ꓟꓲ ꓢ ꓪꓽ ꓘꓳ ꓓꓴ ꓘꓴꓽ ꓠꓯꓸ ꓘꓴꓽ ꓗꓪ ꓬꓲ ꓐꓱ ꓠꓬꓲꓽ ꓐꓱ ꓚꓰꓼˍ ꓟ ꓥ ꓡꓳ꓿ ꓐꓽˍ ꓟ ꓥ ꓡꓳ꓿ ꓪꓴ-ꓢ ꓢꓲꓽ ꓫꓬ ꓕꓳ ꓶ ꓚꓱꓹ ꓐꓰ ꓢꓲꓽ ꓫꓬ ꓑ ꓑ ꓚꓱꓹ ꓠꓬꓲꓽ ꓚꓱꓹ ꓐꓽˍ ꓟ ꓥ ꓡꓳ꓿ ꓖꓳ ꓡꓱ ꓠꓬꓲ ꓐꓽ ꓡ ꓕꓯ ꓑꓳꓸ ꓟꓲ ꓢ ꓔꓲꓸ ꓟ ꓗꓪ ꓙꓰ ꓖꓳ ꓗꓪ ꓢꓲ ꓒꓽ ꓬꓰ-ꓢꓴ ꓔꓬ ꓡꓳ꓿ ꓬꓲ ꓑꓰꓹ ꓔꓬ ꓡꓳ꓿ ꓣꓳ ꓫꓬꓼ ꓐꓽ ꓪꓴꓽ ꓧꓶˍ ꓕꓯ ꓢꓲ ꓒꓽ ꓬꓰ-ꓢꓴ ꓔꓯ ꓟꓳꓻ ꓟꓽ ꓘꓳ ꓐꓰ ꓔꓬ ꓪ ꓕꓯ ꓖꓳ ꓗꓪ ꓙꓰ ꓢꓲ ꓠꓬꓲ ꓞꓳ ꓙꓳ ꓐꓰ ꓮꓽ ꓙꓵ ꓢꓴ ꓔꓯ ꓫꓬꓼ ꓪꓽ ꓗꓷ ꓠꓲꓹ ꓫꓵˍ ꓡꓳ꓿